ꓜꓲ ꓛꓲ ꓡ ꓢꓴ ꓮꓽ ꓙꓵ ꓢꓴ ꓔꓯ ꓪꓴ-ꓢ ꓗꓪ ꓐꓰ ꓡꓽ ꓟ ꓢꓲ ꓡꓲ ꓟ ꓟꓶ ꓝꓲ꓿ ꓠꓬꓲ ꓟꓲ ꓢꓲ ꓒꓽ ꓮꓸ ꓓꓲꓽ ꓒꓴꓽ ꓟ ꓛꓳꓼ ꓠꓬꓲ ꓟꓶꓽ ꓘꓶꓽ ꓝꓲ ꓗꓪ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓢꓯꓼ ꓖꓶ ꓲ ꓠꓬꓲꓸ ꓖꓶ ꓡꓯꓽ ꓘꓳ ꓠꓲꓹ ꓫꓸ ꓟ ꓟꓸ ꓟꓲ ꓬꓲ ꓙꓲ ꓖꓶ ꓡ ꓢꓴ ꓣꓳ ꓐꓹ ꓐ ꓪꓴ-ꓢ ꓔꓯ ꓫꓸ ꓟꓳ ꓓꓽ ꓪꓴ꓿ ꓠꓹ ꓐ ꓠꓬꓲ ꓠꓽ ꓠꓲ ꓟꓸ ꓟꓲ ꓚ ꓡꓯ ꓐꓰ ꓠꓲ ꓙꓲ ꓡꓯꓼ ꓙꓱ ꓡ ꓢꓴ ꓣꓳ ꓟꓸ ꓒ ꓔꓯ ꓟꓲ ꓮꓽ ꓘꓶꓸ ꓫꓸ ꓟꓳ ꓐꓰ ꓓꓽ ꓪꓴ ꓐꓯ ꓠꓲꓹ ꓫꓸ ꓡꓳ꓿ ꓠꓬꓲ ꓟꓲ ꓟꓶ ꓘꓶꓽ ꓣꓳ ꓪꓴ-ꓢ ꓐꓯ ꓘꓶꓽ ꓗꓪ ꓐꓰ ꓬꓲ ꓪꓴꓸ ꓕꓲ ꓝꓲꓸ ꓵ ꓠꓽ ꓟ ꓦꓲ-ꓐꓲ-ꓣꓳ 3 ꓕꓱ 13 ꓝꓲꓸ꓾ ꓠꓴ ꓪꓽ ꓗꓪ ꓟ ꓮ ꓡꓲ ꓕꓲ ꓣꓳ ꓥ ꓟꓲ ꓝꓴꓲ ꓡꓲꓽ ꓗꓶꓸ ꓟꓶˍ ꓟ ꓗꓪ ꓐꓰ ꓠꓲꓹ ꓟ ꓟꓽ ꓩꓴ ꓡꓰ ꓠꓹ ꓟ ꓦꓬꓼ ꓠꓬꓲ ꓙꓳˍ ꓢꓰꓽ ꓕꓯˍ ꓡꓰ ꓕꓲ ꓠꓬꓲ ꓡꓰ ꓕꓲ ꓠꓬꓲ ꓬꓲꓼ ꓠꓬꓲꓸ ꓖꓶ ꓡꓯꓽ ꓘꓳ꓿ ꓟꓸ ꓟꓲ ꓕꓲ ꓟꓳꓼ ꓟꓸ ꓟꓲ ꓬꓲ ꓪꓴꓸ ꓓꓴ ꓣꓴ ꓠꓲꓹ ꓫꓵˍ ꓟ ꓠꓬ ꓕꓲ ꓠꓬꓲ ꓡꓰ ꓕꓲ ꓠꓬꓲ ꓐꓯˍ ꓟ ꓔꓯ ꓟꓳꓸ ꓣꓴ ꓠꓲꓹ ꓫꓵˍ ꓡꓳ꓿ ꓟꓸ ꓟꓲ ꓕꓱ ꓕꓲ ꓝꓲꓸ ꓗꓪ ꓐꓯˍ ꓠꓬ ꓠꓴ ꓪꓽ ꓗꓪ ꓟ ꓮ ꓡꓲ ꓕꓲ ꓣꓳ ꓥ ꓟꓲ ꓗꓶꓸˍ ꓟ ꓗꓪ ꓝꓴꓲ ꓗꓶꓸˍ ꓟ ꓗꓪ ꓝꓴꓲ ꓡꓲꓽ ꓗꓶꓸ ꓡ ꓟ ꓗꓪ ꓠꓲꓹ ꓟ ꓟꓽ ꓩꓴ ꓡꓰ ꓠꓹ ꓟ ꓕꓲ ꓠꓬꓲ ꓡꓰ ꓕꓲ ꓠꓬꓲ ꓬꓲꓼ ꓠꓬꓲꓸ ꓖꓶ ꓡꓯꓽ ꓘꓳ ꓐꓯˍ ꓣꓳ ꓔꓯ ꓐꓯˍ꓿ ꓕꓲ ꓣꓳ ꓕꓲ ꓣꓳ ꓪꓴ-ꓢ ꓙ ꓖꓴ ꓗꓪ ꓟꓽ ꓚ ꓥ꓾ ꓪꓴ-ꓢ ꓙ ꓖꓴ ꓗꓪ ꓥꓳꓽ ꓖꓬ ꓧꓶꓸ ꓖꓬ ꓕꓯ ꓕꓲ ꓠꓬꓲ ꓡꓰ ꓕꓲ ꓠꓬꓲ ꓘꓶꓸ ꓖꓶ ꓡꓯꓽ ꓘꓳ꓾ ꓕꓲ ꓠꓬꓲ ꓡꓰ ꓕꓲ ꓠꓬꓲ ꓢꓯꓼ ꓖꓶ ꓡꓯꓽ ꓘꓳ꓿ 1 ꓕꓲ-ꓢ-ꓡꓳ-ꓠꓲ-ꓬ 5 ꓕꓱ 11 ꓝꓲ꓾ ꓖꓳ ꓡꓱ ꓠꓬꓲ ꓠꓴ ꓪꓽ ꓬꓰ ꓔꓬ ꓟ ꓡꓰ ꓐꓰ ꓡꓯꓽ ꓫꓵ ꓘꓶꓸ ꓖꓶ ꓡꓯꓽ ꓘꓳ ꓢꓲ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓢꓲ ꓠꓬꓲ ꓪꓴꓽ ꓡ ꓟꓳꓻ ꓡ ꓝꓲ ꓕꓯ ꓣꓳ ꓕꓲ ꓠꓬꓲ ꓡꓰ ꓕꓲ ꓠꓬꓲ ꓘꓶꓸ ꓖꓶ ꓢꓯꓼ ꓖꓶ ꓡꓯꓽ ꓘꓳ ꓟ ꓡꓰ ꓐꓰ ꓕꓲ ꓡꓲ ꓔꓲ ꓢꓯꓼ ꓖꓶ ꓡꓯꓽ ꓘꓳ ꓢꓲ ꓦ ꓗꓪ ꓪꓴꓽ ꓡ ꓟꓳꓻ ꓡ ꓝꓲ ꓐꓯˍ ꓟ ꓣꓳ ꓔꓯ ꓟꓸ ꓖꓶ ꓡ ꓡꓳ꓿ ꓝꓮꓲ ꓕꓲ ꓝꓲꓸ ꓬ-ꓗꓴ ꓕꓳ ꓶ 2 ꓕꓱ 15 16꓾ ꓬꓲꓼ ꓤ ꓠꓬꓲ ꓤ ꓥ ꓠꓬ ꓮꓸ ꓝꓲ ꓠꓬꓲ ꓟ ꓕꓲ ꓣꓳ ꓠꓬ ꓕꓲ ꓠꓬꓲ ꓡꓰ ꓕꓲ ꓠꓬꓲ ꓣꓱꓽ ꓬꓯꓼ ꓟ ꓜꓽ ꓓꓴ ꓖꓪꓽ ꓓꓴ ꓟꓽ ꓙꓳ ꓗꓹ ꓕꓯ ꓠꓴ ꓪꓽ ꓗꓪ ꓟ ꓕꓲ ꓣꓳ ꓡꓰ ꓬꓲ ꓔꓯ ꓢꓲ ꓡꓲ ꓐꓰ ꓙꓰ ꓠꓴ ꓔꓯ ꓡꓱ ꓡ ꓝꓲ ꓐꓳ ꓡ ꓝꓲ ꓐꓯ ꓖꓶ ꓠꓬ ꓬꓲ ꓧꓪꓽ ꓗꓳ ꓓꓱꓽ ꓗꓪ ꓣꓱꓽ ꓬꓯꓼ ꓟ ꓟꓽ ꓖꓶ ꓐꓷˍ ꓠꓬ ꓮꓸ ꓫꓵ ꓙꓲ ꓖꓴ ꓙꓳˍ ꓡ꓿ ꓟ-ꓕꓲ-ꓕꓳ ꓶ 6 ꓕꓱ 11 ꓝꓲ꓾ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓤ ꓡꓯ꓿ ꓣꓳ ꓠꓯꓸꓼ ꓗꓪ ꓣꓱꓽ ꓬꓯꓼ ꓟ ꓜꓽ ꓓꓴ ꓓꓳ ꓓꓴ ꓖꓪꓽ ꓓꓴ ꓣꓱꓽ ꓬꓯꓼ ꓕꓯ ꓫꓸ ꓢꓴ ꓙꓳˍ ꓕꓯ ꓖꓶ ꓠ ꓔ꓿ ꓟꓽ ꓖꓶ ꓕꓽ ꓫꓵꓸ ꓙꓲ ꓖꓴ ꓟꓽ ꓙꓳ ꓙꓳ꓿ ꓫꓸ ꓢꓴ ꓕꓲ ꓣꓳ ꓔꓯ ꓬꓲ ꓕꓲ ꓠꓬꓲ ꓡꓰ ꓕꓲ ꓠꓬꓲ ꓣꓱꓽ ꓬꓯꓼ ꓔꓬ ꓟ꓾ ꓕꓲ ꓠꓬꓲ ꓡꓰ ꓕꓲ ꓠꓬꓲ ꓣꓱꓽ ꓬꓯꓼ ꓔꓬ ꓟ ꓜꓽ ꓓꓴ ꓖꓪꓽ ꓓꓴ ꓶꓼ ꓓꓴ ꓕꓱ ꓡꓱ ꓣꓱꓽ ꓬꓯꓼ ꓕꓯ ꓠꓴ ꓢꓲ ꓡꓲ ꓐꓰ ꓙꓰ ꓠꓴ ꓐꓳ ꓡ ꓝꓲ ꓠꓴ ꓙꓳ ꓡ ꓝꓲ ꓕꓱ ꓡꓱ ꓐꓯ ꓢꓲ ꓠꓬꓲ ꓬꓲ ꓔꓯ ꓫꓵꓽ ꓡꓰ ꓟꓽ ꓖꓴ ꓩ ꓕꓽ ꓮꓸ ꓫꓵꓹ ꓙꓲ ꓖꓴ ꓟꓽ ꓙꓳ ꓙꓳ꓿ ꓖꓳ ꓟ ꓑꓶꓸ ꓓꓴ ꓣꓳ ꓠꓬ ꓫꓸ ꓢꓴ ꓟꓶ ꓢꓴ ꓔꓯ ꓕꓲ ꓠꓬꓲ ꓡꓰ ꓕꓲ ꓠꓬꓲ ꓣꓱꓽ ꓬꓯꓼ ꓟ ꓜꓽ ꓓꓴ ꓓꓳ ꓓꓴ ꓖꓪꓽ ꓓꓴ ꓟꓳꓻ ꓕꓯ ꓖꓶ ꓙꓲ ꓙꓳ ꓡꓳ꓿ ꓬꓲꓻ ꓙ ꓙꓲ ꓙꓳ ꓡꓳ꓿ ꓕꓱ ꓡꓱ ꓗꓹ ꓕꓯ ꓮꓸ ꓫꓵ ꓜꓽ ꓓꓴ ꓟꓽ ꓙꓳ ꓕꓯ ꓕꓲ ꓠꓬꓲ ꓡꓰ ꓕꓲ ꓠꓬꓲ ꓣꓳ ꓣꓱꓽ ꓬꓯꓼ ꓟ ꓖꓶ ꓡ ꓠꓹ ꓟ ꓠꓽ ꓪꓴ-ꓢ ꓔꓯ ꓓꓰꓽ ꓠꓽ ꓔ꓿ ꓥꓪ ꓠꓴꓽ ꓕꓲ ꓠꓬꓲ ꓡꓰ ꓕꓲ ꓠꓬꓲ ꓣꓱꓽ ꓬꓯꓼ ꓟ ꓜꓽ ꓓꓴ ꓖꓪꓽ ꓓꓴ ꓢꓲ ꓒꓽ ꓠꓴ ꓡꓰ ꓖꓶ ꓡꓯ ꓐꓯˍ ꓟ ꓣꓳ ꓪꓴ-ꓢ ꓔꓯ ꓓꓰꓽ ꓠꓽ ꓔ꓿ ꓪꓴ-ꓢ ꓔꓯ ꓓꓰꓽ ꓠꓬ ꓪ ꓜꓽ ꓪ ꓓꓳꓽ ꓥꓳ꓾ ꓪꓴ-ꓢ ꓡꓰ ꓖꓶ ꓡ ꓥꓳ꓾ ꓣꓳ ꓢꓯꓼ ꓕꓴˍ ꓟ ꓔꓯ ꓛꓳ ꓢꓲ ꓖꓶ ꓡ ꓥꓳ ꓐꓯˍ ꓟ ꓡꓴꓽ ꓘꓹ ꓕꓳ ꓶ 9 ꓕꓱ 23 ꓝꓲ꓿ ꓖꓳ ꓡꓱ ꓢꓲ ꓬꓲ ꓡꓰ ꓮꓽ ꓙꓵ ꓢꓴ ꓔꓯ ꓮꓽ ꓟ ꓥꓪ ꓔꓯ ꓛꓳ ꓠꓲꓹ ꓫꓵˍ ꓠꓬ ꓬꓲ ꓚꓲꓸ ꓛꓬ ꓙꓲ ꓖꓴ ꓡꓳ ꓗꓷ ꓢꓲ ꓕꓲ ꓠꓬꓲ ꓡꓰ ꓕꓲ ꓠꓬꓲ ꓬꓲ ꓡꓯꓼ ꓐꓳ ꓔꓶꓸ ꓓꓴ ꓑꓱ ꓢꓲ ꓠꓬꓲ ꓥꓪ ꓔꓯ ꓛꓳ ꓠꓯꓹ ꓡꓳ꓿ ꓢꓲ ꓒꓽ ꓬꓰ-ꓢꓴ ꓡꓰ ꓐꓯˍ ꓛꓳ ꓒꓯꓹ ꓐꓴ ꓔꓯ ꓮꓽ ꓟ ꓥꓪ ꓔꓯ ꓛꓳ ꓠꓲꓹ ꓫꓵˍ ꓠꓬ ꓚꓲꓸ ꓛꓬ ꓡꓯꓼ ꓐꓳ ꓔꓶꓸ ꓓꓴ ꓑꓱ ꓢꓲ ꓠꓬꓲ ꓚꓲꓸ ꓛꓬ ꓙꓲ ꓖꓴ ꓮꓽ ꓙꓵ ꓡꓳ ꓗꓷ ꓢꓲ ꓠꓬꓲ ꓕꓲ ꓠꓬꓲ ꓡꓰ ꓕꓲ ꓠꓬꓲ ꓥꓪ ꓔꓯ ꓛꓳ ꓡꓯ ꓐꓯꓳ꓿ ꓠꓬꓲ ꓟꓲ ꓣꓳ ꓢꓲ ꓒꓽ ꓠꓲꓹ ꓡꓶꓽ ꓛꓳˍ ꓟ ꓗꓪ ꓪꓴ-ꓢ ꓤ ꓠꓱ ꓬꓰˍ ꓟ ꓗꓪ ꓚꓲꓸ ꓛꓬ ꓠꓲꓹ ꓡꓶꓽ ꓚꓲꓸ ꓛꓬ ꓠꓲꓹ ꓫꓵˍ ꓟ ꓡꓳ ꓩꓴ ꓡꓳ ꓩꓴ ꓢꓲ ꓢꓲ ꓒꓽ ꓠꓲꓹ ꓡꓶꓽ ꓔꓯ ꓛꓳ ꓢꓲ ꓢꓲ ꓒꓽ ꓡꓯꓼ ꓐꓳ ꓔꓶꓸ ꓓꓴ ꓑꓱꓸ ꓚꓲꓸ ꓛꓬ ꓡꓯꓼ ꓐꓳ ꓔꓶꓸ ꓓꓴ ꓑꓱꓸ ꓪꓴ-ꓢ ꓐꓯ ꓘꓶ ꓠꓲꓹ ꓟ ꓗꓪ ꓗꓷ ꓔ ꓢꓲ ꓪꓴ-ꓢ ꓠꓲꓹ ꓡꓶꓽ ꓔꓯ ꓕꓲ ꓠꓬꓲ ꓡꓰ ꓕꓲ ꓠꓬꓲ ꓛꓳ ꓠ ꓗꓹ ꓡꓳ ꓐꓯˍ ꓟ ꓣꓳ ꓔꓯ ꓕꓱ ꓞꓲ ꓝꓲꓸ ꓗꓪ ꓐꓰ ꓟꓸ ꓖꓶ ꓡ ꓡꓳ꓿ ꓝꓲ ꓓꓴ ꓕꓳ ꓶ 19 ꓕꓱ 8 ꓝꓲ꓿ ꓒꓳ-ꓡꓳ ꓠꓬ ꓠꓲꓹ ꓪꓴꓽ ꓪꓴꓽ ꓡꓰ ꓜꓲꓼ ꓦꓲ ꓗꓪ ꓦ ꓐ ꓢ ꓟ ꓪꓴ-ꓢ ꓗꓴꓷꓼ ꓟꓸ ꓟꓲ ꓘꓶꓸ ꓖꓶ ꓢꓯꓼ ꓖꓶˍ ꓡꓳ꓿ ꓝꓲ ꓓꓴ ꓕꓳ ꓶ 16 ꓕꓱ 5 ꓝꓲ꓿ ꓖꓳ ꓡꓱ ꓠꓬꓲ ꓘꓴ ꓜꓲ ꓞꓳ ꓠꓬ ꓙꓵꓻ ꓠꓲꓹ ꓢꓯꓼ ꓙꓳ ꓢꓲ ꓕꓲ ꓠꓬꓲ ꓡꓰ ꓕꓲ ꓠꓬꓲ ꓦ ꓡꓱ ꓢꓴ ꓟꓬꓽ ꓡ ꓡꓳ꓿ ꓣꓳ ꓠꓬ ꓕꓲ ꓠꓬꓲ ꓡꓰ ꓕꓲ ꓠꓬꓲ ꓦ ꓗꓪ ꓪꓴꓽ ꓡ ꓠꓹ ꓟ ꓐꓱ ꓶ ꓠꓯ ꓪꓴ-ꓢ ꓐꓯ ꓘꓶ ꓵ ꓠ ꓔ꓾ ꓪꓴ-ꓢ ꓐꓯ ꓘꓶ ꓢꓳ ꓠ ꓔ꓿ ꓚꓲ ꓛꓬ ꓟꓲ ꓟ ꓡꓰ ꓬꓲ ꓠꓬꓲ ꓢꓲ ꓕꓲ ꓠꓬꓲ ꓕꓲ ꓠꓬꓲ ꓕꓲ ꓠꓬꓲ ꓶ ꓡꓶ ꓚꓲ ꓛꓬ ꓠꓲ ꓫꓸ ꓟ ꓡꓰ ꓬꓲ ꓠꓬꓲ ꓢꓲ ꓠꓬꓲ ꓕꓲ ꓠꓬꓲ ꓠꓯꓸ ꓗꓪ ꓪꓴ-ꓢ ꓐꓯ ꓘꓶ ꓟ ꓵ ꓕꓲ ꓠꓬꓲ ꓗꓷ ꓕꓽ ꓠꓽ ꓠꓲ ꓪꓴ-ꓢ ꓐꓰ ꓗꓷ ꓡꓰ ꓥ꓿ ꓚꓲ ꓛꓬ ꓠꓲ ꓫꓸ ꓟ ꓡꓰ ꓗꓷ ꓡꓰ ꓥ꓿ ꓖꓳ ꓟ ꓑꓶꓸ ꓓꓴ ꓕꓲ ꓠꓬꓲ ꓡꓰ ꓕꓲ ꓠꓬꓲ ꓚꓲ ꓛꓬ ꓡꓯꓼ ꓐꓳ ꓔꓶꓸ ꓓꓴ ꓑꓱꓸ ꓢꓲ ꓥꓪ ꓗꓯ ꓠꓯ ꓛꓳ ꓡꓯ ꓢꓲ ꓒꓽ ꓬꓰ-ꓢꓴ ꓐꓯˍ ꓟ ꓡꓰ ꓐꓰ ꓣꓳ ꓠꓬ ꓕꓲ ꓠꓬꓲ ꓡꓰ ꓕꓲ ꓠꓬꓲ ꓢꓲ ꓒꓽ ꓠꓲꓹ ꓡꓶꓽ ꓔꓯ ꓛꓳ ꓠꓹ ꓟ ꓪꓴ-ꓢ ꓐꓯ ꓘꓶ ꓵ ꓠꓹ ꓟ ꓕꓽ ꓟꓲ ꓡꓲ ꓐꓯˍ ꓟ ꓣꓳ ꓔꓯ ꓝꓲ ꓓꓴ ꓒꓳ-ꓡꓳ ꓠꓬ ꓕꓲ ꓠꓬꓲ ꓡꓰ ꓕꓲ ꓠꓬꓲ ꓦ ꓐ ꓢ ꓟ ꓠꓲꓹ ꓪꓴꓽ ꓪ ꓡꓰ ꓟꓸ ꓖꓶˍ ꓙꓳ꓿ ꓪꓴ-ꓢ ꓐꓯ ꓘꓶ ꓟꓸ ꓖꓶˍ ꓙꓳ꓿ ꓣꓳ ꓥ ꓟꓲ ꓕꓲ ꓠꓬꓲ ꓡꓰ ꓕꓲ ꓠꓬꓲ ꓪꓴ-ꓢ ꓐꓯ ꓘꓶ ꓢꓳ ꓠꓹ ꓟ ꓖꓳ ꓟ ꓑꓶꓸ ꓓꓴ ꓝꓲ ꓓꓴ ꓐꓴ ꓡꓰ ꓪꓴ-ꓢ ꓐꓯ ꓘꓶ ꓶꓼ ꓓꓳ ꓫꓱꓹ ꓓꓳ ꓢꓯꓼ ꓟꓬ ꓐꓯ ꓘꓶ ꓪꓴ-ꓢ ꓗꓴꓷꓼ ꓟꓸ ꓟꓲ ꓟꓸ ꓖꓶˍ ꓟ ꓗꓪ ꓐꓰ ꓕꓲ ꓠꓬꓲ ꓡꓰ ꓕꓲ ꓠꓬꓲ ꓦ ꓡꓱ ꓢꓴ ꓟꓬꓽ ꓡ ꓥ꓾ ꓙꓵꓻ ꓠꓲꓹ ꓙꓳ ꓢꓴ ꓟꓬꓽ ꓡ ꓥ ꓕꓱ ꓡꓱ ꓐꓯˍ꓿ ꓝꓲ ꓓꓴ ꓕꓳ ꓶ 19 ꓕꓱ 6 ꓝꓲ ꓖꓳ ꓡꓱ ꓥ ꓟꓲ ꓕꓲ ꓐꓱ ꓠꓬ ꓠꓲꓹ ꯃ ꓩꓴ ꓠꓬꓲ ꓟꓽ ꓙꓲ ꓢꓲ ꓡ ꓞꓳ ꓬꓲ ꓜꓴꓸ ꓟꓲꓽ ꓙꓬ ꓗꓪ ꓪꓴ-ꓢ ꓙ ꓖꓴ ꓕꓱ ꓟ ꓔꓯ ꓝꓮꓲ ꓡꓯꓼ ꓡ ꓕꓯ ꓒꓳ-ꓡꓳ ꓠꓬ ꓬꓲ ꓪꓽ ꓔꓯ ꓧꓹ ꓔ ꓬꓰ ꓢꓲ ꓢꓲ ꓤ ꓐꓴ ꓔꓯˍ ꓟꓲ ꓬꓲ ꓪꓽ ꓔꓯˍ ꓐꓰ ꓧꓳꓽ ꓓꓳ ꓡ ꓢꓲ ꓠꓬꓲ ꓕꓲ-ꓣ-ꓠꓴ ꓢꓳ ꓦꓲ ꓗꓪ ꓕꓲ ꓠꓬꓲ ꓡꓰ ꓕꓲ ꓠꓬꓲ ꓬꓲ ꓪꓽ ꓔꓯ ꓟꓸ ꓟꓲ ꓟꓸ ꓖꓶˍ ꓡꓳ꓿ ꓦ ꓗꓪ ꓢꓯꓼ ꓐꓽ ꓓꓴ ꓙꓳˍ ꓕꓯ ꓪꓴ-ꓢ ꓐꓯ ꓘꓶ ꓕꓲ ꓠꓬꓲ ꓡꓰ ꓕꓲ ꓠꓬꓲ ꓵ꓾ ꓕꓲ ꓠꓬꓲ ꓡꓰ ꓕꓲ ꓠꓬꓲ ꓕꓱ ꓝꓲ ꓓꓴ ꓒꓳ-ꓡꓳ ꓡꓰ ꓪꓴ-ꓢ ꓐꓯ ꓘꓶ ꓔꓯ ꓟꓽ ꓙꓲ ꓝꓮꓲ ꓡꓯꓼ ꓢꓴ ꓙꓳ ꓡ ꓕꓯ ꓟꓸ ꓒꓬꓽ ꓢꓴ ꓙꓳ ꓡ ꓕꓯ ꓪꓴ-ꓢ ꓐꓯ ꓘꓶ ꓕꓲ ꓠꓬꓲ ꓡꓰ ꓕꓲ ꓠꓬꓲ ꓟꓸ ꓖꓶˍ ꓙꓳ꓿ ꓠꓬꓲ ꓟꓲ ꓣꓳ ꓡꓰ ꓣꓳ ꓠꓯꓸꓼ ꓗꓪ ꓠꓲꓹ ꓟ ꓫꓸ ꓓꓴ ꓫꓸ ꓙꓵ ꓓꓴ ꓜꓻ ꓠꓬꓲ ꓓꓴ ꓔꓳꓹ ꓜꓳꓽ ꓡ ꓕꓯ ꓪꓴ-ꓢ ꓐꓯ ꓘꓶ ꓟ ꓕꓲ ꓦꓬꓼ ꓡꓰ ꓵ꓾ ꓕꓲ ꓠꓬꓲ ꓡꓰ ꓕꓲ ꓠꓬꓲ ꓵ꓿ ꓖꓳ ꓕꓯ ꓣꓳ ꓠꓲꓹ ꓟ ꓫꓸ ꓓꓴ ꓮ ꓡꓲ ꓡꓳ ꓫꓵꓽ ꓔꓳꓹ ꓜꓳꓽ ꓡꓰ ꓠꓲ꓾ ꓜꓻ ꓠꓬꓲ ꓫꓵꓽ ꓠꓬꓲ ꓓꓴ ꓮ ꓡꓲ ꓡꓳ ꓫꓵꓽ ꓔꓳꓹ ꓜꓳꓽ ꓡꓰ ꓠꓲ ꓶꓻ ꓡꓳ ꓡꓰˍ ꓥꓳ꓿ ꓪꓴ-ꓢ ꓔꓯ ꓡꓯꓼ ꓙꓱ ꓔ ꓣꓳ ꓠꓲꓹ ꓟ ꓡꓳ ꓡꓰˍ ꓥꓳ꓿ ꓣꓳ ꓠꓲꓹ ꓟ ꓗꓹ ꓛꓲ ꓟ ꓟꓶˍ ꓥꓳ꓿ ꓖꓳ ꓟ ꓑꓶꓸ ꓓꓴ ꓕꓲ ꓠꓬꓲ ꓡꓰ ꓕꓲ ꓠꓬꓲ ꓪꓴ-ꓢ ꓐꓯ ꓘꓶ ꓵ ꓠꓽ ꓟ ꓕꓽ ꓟꓲ ꓡꓰ ꓐꓯ ꓓꓴ ꓟ ꓦꓲ-ꓐꓬꓱ ꓕꓳ ꓶ 7 ꓕꓱ 27 ꓝꓲ꓿ ꓬꓲ ꓠꓬ ꓠꓱꓸ ꓐꓯꓼ ꓔꓲ ꓒ ꓐꓴˍ ꓡꓰ ꓐꓰ ꓕꓲ ꓠꓬꓲ ꓡꓰ ꓕꓲ ꓠꓬꓲ ꓬꓲ ꓪꓴꓸ ꓠꓬ ꓚꓲ ꓛꓬ ꓝꓴꓸ ꓑꓶꓸ ꓓꓴ ꓗꓸ ꓠꓯꓸ ꓠꓬ ꓑ ꓫꓬꓼ ꓐꓴ ꓝꓴꓸ ꓑꓶꓸ ꓓꓴ ꓢꓰꓼ ꓔꓲ ꓓꓴ ꓔꓲ ꓖꓶ ꓟꓽ ꓛꓲ꓿ ꓮ ꓡꓲꓳ ꓐꓯ ꓠꓬ ꓬꓲ ꓚꓲ ꓛꓬ ꓗꓳ ꓓꓱ ꓔꓲ ꓖꓶˍ ꓕꓯ ꓮꓽ ꓙꓵ ꓢꓴ ꓝꓴꓸ ꓐꓱ ꓖꓶ ꓬꓲ ꓕꓲ ꓧꓪꓸ ꓡꓰ ꓔꓲ ꓖꓶ ꓗꓷꓳ ꓕꓯ꓿ ꓮ ꓠꓱ ꓟ ꓔꓲ ꓒ ꓐꓴ ꓠꓬ ꓘꓶꓽ ꓫꓵ ꓡꓳꓹ ꓬꓯꓼ ꓠꓬꓲ ꓗꓪ ꓔꓲ ꓒ ꓐꓴ ꓠꓬ ꓬꓲ ꓪꓴꓸ ꓕꓯ ꓮꓸ ꓛꓲ ꓮꓸ ꓣꓳ ꓫꓵꓽ ꓔꓯꓹ ꓢꓲ ꓠꓬꓲ ꓚꓲ ꓛꓬ ꓝꓴꓸ ꓐꓱ ꓶ ꓔꓲ ꓠꓽ ꓔ꓿ ꓕꓲ ꓠꓬꓲ ꓡꓰ ꓕꓲ ꓠꓬꓲ ꓔꓲ ꓠꓽ ꓔ ꓙꓳ꓿ ꓗꓸ ꓠꓯꓸ ꓠꓬ ꓑ ꓫꓬꓼ ꓐꓴ ꓐꓱ ꓶ ꓢꓲ ꓤ ꓐꓱ ꓶ ꓕꓲ ꓠꓬꓲ ꓡꓰ ꓕꓲ ꓠꓬꓲ ꓔꓲ ꓖꓶ ꓠꓽ ꓔ ꓙꓳ꓿ ꓣꓳ ꓟꓲ ꓠꓯ ꓞꓳ ꓤ ꓬꓲ ꓡꓰ ꓕꓲ ꓠꓬꓲ ꓕꓲ ꓠꓬꓲ ꓪꓴ-ꓢ ꓔꓯ ꓕꓲ ꓡꓰ ꓝꓸ꓾ ꓕꓲ ꓠꓬꓲ ꓕꓲ ꓠꓬꓲ ꓪꓴ-ꓢ ꓐꓯ ꓘꓶ ꓠ ꓠꓹ ꓠꓹ ꓔ꓾ ꓕꓲ ꓠꓬꓲ ꓕꓲ ꓠꓬꓲ ꓪꓴ-ꓢ ꓐꓯ ꓘꓶ ꓢꓳ ꓠꓹ ꓔ꓾ ꓕꓲ ꓠꓬꓲ ꓕꓲ ꓠꓬꓲ ꓪꓴ-ꓢ ꓐꓯ ꓘꓶ ꓵ ꓠꓽ ꓔ꓿ ꓣꓳ ꓟꓲ ꓠꓯ ꓞꓳ ꓤ ꓔꓯ ꓕꓱ ꓡꓱ ꓐꓯ ꓔ꓿ ꓖꓳ ꓡꓱ ꓐꓯˍ ꓟꓲ ꓕꓲ ꓗꓪ ꓢꓲ ꓒꓽ ꓬꓰ-ꓢꓴ ꓠꓽ ꓕꓲ ꓧꓪꓸ ꓡꓰ ꓬꓲ ꓗꓳ ꓓꓵꓽ ꓔꓲ ꓗꓷ ꓢꓲ ꓕꓲ ꓠꓬꓲ ꓡꓰ ꓕꓲ ꓠꓬꓲ ꓔꓲ ꓟꓽ ꓛꓵ ꓣꓳ꓿ ꓕꓲ ꓟ ꓢꓲ ꓒꓽ ꓬꓰ-ꓢꓴ ꓡꓰ ꓬꓰ ꓗꓷ ꓟ ꓟꓲ ꓠꓯ ꓞꓳ ꓤ ꓝꓴꓸ ꓮꓽ ꓙꓵ ꓐꓱ ꓶ ꓕꓲ ꓧꓪꓸ ꓡꓰ ꓔꓲ ꓗꓷꓳ꓾ ꓬꓲ ꓗꓳ ꓓꓵꓽ ꓕꓲ ꓧꓪꓸ ꓡꓰ ꓔꓲ ꓗꓷꓳ꓿ ꓮ ꓠꓴ ꓔꓲ ꓒ ꓐꓴ ꓡꓰ ꓕꓲ ꓠꓬꓲ ꓕꓲ ꓠꓬꓲ ꓔꓲ ꓟꓽ ꓛꓵ꓿ ꓖꓳ ꓟ ꓑꓶꓸ ꓓꓴ ꓕꓲ ꓧꓪꓸ ꓡꓰ ꓔꓲ ꓗꓷ ꓟ ꓬꓰ-ꓢꓴ ꓫꓵꓽ ꓡꓰ ꓪꓴꓸ ꓔ ꓢꓴ ꓠꓬꓲꓸ ꓟꓲ ꓣꓳ ꓕꓲ ꓣꓳ ꓡꓰ ꓕꓲ ꓣꓳ ꓥ ꓟꓲ ꓕꓲ ꓠꓬꓲ ꓡꓰ ꓕꓲ ꓠꓬꓲ ꓪꓴ-ꓢ ꓠꓲꓹ ꓡꓶꓽ ꓔꓯ ꓛꓳ ꓠꓽ ꓟ ꓕꓽ ꓟꓲ ꓡꓰ ꓝꓲ ꓐꓯ ꓓꓴ ꓟ ꓕꓲ ꓗꓪ ꓐꓰ ꓣꓳ ꓔꓯ ꓢꓯꓼ ꓖꓶ ꓡ ꓡꓳ꓿ ꓥꓳ ꓙꓲ ꓕꓳ ꓶ 8 ꓕꓱ 30 ꓝꓲ꓿ ꓥꓪ ꓠꓬ ꓑꓴ ꓙꓲ ꓒ ꓕꓲ ꓣꓳ ꓡꓰ ꓐꓰ ꓪꓴ-ꓢ ꓒ ꓕꓲ ꓗꓪ ꓔꓬ ꓡꓳ꓿ ꓕꓲ ꓠꓬꓲ ꓡꓰ ꓕꓲ ꓠꓬꓲ ꓥꓪ ꓠꓬ ꓬꓲ ꓠꓲꓹ ꓒꓴ ꓓꓴ ꓥ ꓢꓲ ꓮ ꓕꓯˍ ꓟꓲ ꓬꓲ ꓟꓲꓽ ꓙꓬ ꓗꓪ ꓥꓪ ꓗꓹ ꓛꓲ ꓔꓬ ꓡꓳ꓿ ꓕꓲ ꓟ ꓢꓲ ꓒꓽ ꓬꓰ-ꓢꓴ ꓔꓯ ꓖꓴ ꓔ ꓟ ꓥꓳ ꓥ꓿ ꓥꓳ ꓙꓳ ꓕꓳ ꓦꓲ ꓕꓱ 22 ꓗꓪ ꓚꓬꓴ ꓙꓳ ꓐꓳ ꓢ ꓞꓲ ꓝꓲ ꓗꓪ ꓛꓲ ꓵ ꓡ ꓔ꓿ ꓟꓴꓽ ꓗꓪ ꓟꓲ ꓠꓯ ꓟꓽ ꓙꓳ ꓕꓯ ꓡꓰ ꓥꓪ ꓙꓳ ꓔꓬ꓿ ꓟꓴꓽ ꓢ ꓗꓹ ꓟꓽ ꓔꓶ ꓕꓯ ꓡꓰ ꓥꓪ ꓙꓳ ꓔꓬ꓿ ꓬꓲ ꓡꓳ ꓐꓱ ꓟꓽ ꓙꓳ ꓕꓯ ꓡꓰ ꓥꓪ ꓙꓳ ꓔꓬ꓿ ꓪꓴ-ꓢ ꓐꓰ ꓥꓪ ꓕꓲ ꓪꓽ ꓙꓳ ꓔꓬ꓿ ꓬꓳ-ꓦ ꓕꓳ ꓶ 1 ꓕꓱ 1 ꓝꓲꓸ 2 ꓝꓲꓸ ꓗꓪ ꓐꓯˍ ꓟꓲ ꓬꓲ ꓚꓰ ꓬꓲ ꓪꓴꓸ ꓕꓯ ꓡꓰ ꓙꓳ ꓔꓬ꓿ ꓐꓯ ꓘꓶ ꓙꓳ ꓔꓬ꓿ ꓐꓯ ꓘꓶ ꓠꓬ ꓪꓴ-ꓢ ꓥꓳ꓿ ꓪꓴ-ꓢ ꓐꓰ ꓕꓲ ꓪꓽ ꓙꓳ ꓔꓬ꓿ ꓐꓯ ꓘꓶ ꓠꓬ ꓧꓪꓽ ꓗꓳ ꓓꓵ ꓒꓲ ꓡꓳ꓿ ꓢꓲ ꓒꓽ ꓬꓰ-ꓢꓴ꓾ ꓢꓲ ꓒꓽ ꓬꓰ-ꓢꓴ ꓔꓯ ꓔꓱꓹ ꓔ ꓟ ꓥꓳ꓿ ꓔꓯ ꓔ ꓟ ꓥꓳ꓿ ꓖꓳ ꓟ ꓑꓶꓸ ꓓꓴ ꓢꓲ ꓒꓽ ꓬꓰ-ꓢꓴ ꓐꓯˍ ꓟ ꓥꓪ ꓠꓬ ꓠꓱꓸ ꓑꓴꓹ ꓙꓲˍ ꓡꓰ ꓐꓰ ꓪꓴ-ꓢ ꓑ ꓔꓲ ꓗꓪ ꓔꓬ ꓡꓳ ꓐꓰ ꓫꓵ꓿ ꓠꓬꓲ ꓟꓲ ꓣꓳ ꓡꓰ ꓕꓲ ꓣꓳ ꓡꓰ ꓕꓲ ꓣꓳ ꓪꓴ-ꓢ ꓑ ꓕꓲ ꓗꓪ ꓔꓬ ꓠꓯ ꓡꓳ꓿ ꓔꓬ ꓠ ꓗꓹ ꓪꓴ-ꓢ ꓐꓯ ꓘꓶ ꓵ ꓪꓴ-ꓢ ꓐꓯ ꓘꓶ ꓕꓲ ꓠꓬꓲ ꓕꓲ ꓠꓬꓲ ꓠ ꓠꓹ ꓵ ꓕꓯ ꓠꓽ ꓪꓴ-ꓢ ꓑ ꓕꓲ ꓗꓪ ꓔꓬ ꓫꓵ ꓥꓳ꓿ ꓢꓲ ꓒꓽ ꓬꓰ-ꓢꓴ ꓖꓶ ꓠꓱꓸ ꓑꓴꓹ ꓙꓲ ꓒ ꓡꓰ ꓐꓰ ꓥꓪ ꓪꓴ-ꓢ ꓑ ꓕꓲ ꓗꓪ ꓔꓬ ꓥꓳ꓿ ꓬꓲ ꓟꓳꓻ ꓗꓪ ꓟꓲ ꓠꓯ ꓔꓶꓸ ꓕꓽ ꓖꓶ ꓥ ꓬꓲ ꓑ ꓕꓲ ꓗꓪ ꓔꓬ ꓥꓳ ꓕꓱ ꓡꓱ ꓐꓰ ꓫꓵ꓿ ꓠꓬꓲ ꓟꓲ ꓣꓳ ꓪꓴ-ꓢ ꓓꓽ ꓠꓴ ꓬꓰ-ꓢꓴ ꓫꓵꓽ ꓡꓰ ꓪꓴ ꓔ ꓢꓴ ꓕꓲ ꓣꓳ ꓕꓲ ꓣꓳ ꓥ ꓟꓲ ꓣꓳ ꓢꓲ ꓒꓽ ꓠꓯꓸꓼ ꓗꓪ ꓔꓬ ꓟ ꓢꓷꓸ ꓡꓰ ꓓꓴ ꓠꓽ ꓠꓲ ꓕꓲ ꓠꓬꓲ ꓡꓰ ꓕꓲ ꓠꓬꓲ ꓟꓸ ꓟꓲ ꓵ ꓕꓲ ꓠꓬꓲ ꓕꓲ ꓠꓬꓲ ꓪꓴ-ꓢ ꓔꓯ ꓫꓱꓸ ꓖꓶ ꓕꓲ ꓜꓲ ꓓꓴ ꓕꓲ ꓜꓲ ꓓꓴ ꓐ ꓡ ꓔ ꓑꓳ ꓪꓴ-ꓢ ꓔꓯ ꓫꓱꓸ ꓖꓶ ꓠꓹ ꓟ ꓕꓽ ꓟꓲ ꓡꓰ ꓐꓯ ꓓꓴ ꓟ꓿ ꓕꓲ ꓠꓬꓲ ꓡꓰ ꓕꓲ ꓠꓬꓲ ꓬꓲ ꓠꓲꓹ ꓒꓴ ꓓꓴ ꓥ ꓢꓲ ꓢꓲ ꓒꓽ ꓑ ꓪꓴ-ꓢ ꓑ ꓕꓲ ꓗꓪ ꓔꓬ ꓕꓯ ꓢꓲ ꓒꓽ ꓬꓰ-ꓢꓴ ꓔꓯ ꓪꓴ-ꓢ ꓠꓲꓹ ꓒꓴ ꓥ ꓙꓳ꓿ ꓬꓲ ꓗꓷ ꓠꓲꓹ ꓒꓴ ꓢꓲ ꓠꓬꓲ ꓟꓲ ꓠꓯ ꓞꓳ ꓤ ꓐꓱ ꓖꓶ ꓟꓲ ꓠꓯ ꓗꓪ ꓝꓲ ꓩꓴ ꓡ ꓟ ꓥꓳ꓿ ꓮ ꓕꓯˍ ꓟꓲ ꓬꓲ ꓟꓲꓽ ꓙꓬ ꓗꓪ ꓥꓪ ꓗꓹ ꓛꓲ ꓔꓬ ꓡꓳ꓿ ꓪꓴ-ꓢ ꓟꓲꓽ ꓙꓬ ꓗꓪ ꓮ ꓕꓯˍ ꓟꓲ ꓗꓹ ꓛꓲ ꓔꓬ ꓙꓳ꓿ ꓢꓲ ꓒꓽ ꓬꓰ-ꓢꓴ ꓠꓬ ꓥꓳ ꓡꓰ ꓠꓬꓲ ꓟꓲ ꓣꓳ ꓡꓰ ꓢꓲ ꓒꓽ ꓟꓲꓽ ꓙꓬ ꓗꓪ ꓟꓽ ꓗꓹ ꓛꓲ ꓔꓬ ꓡ꓿ ꓮ ꓘꓶꓸ ꓗꓹ ꓛꓲ ꓔꓬ ꓟ ꓪꓴ-ꓢ ꓐꓯ ꓘꓶ ꓮ ꓘꓶꓸ ꓵ ꓮ ꓘꓶꓸ ꓠꓽ ꓣꓳ ꓠꓲꓹ ꓟ ꓗꓪ ꓗꓹ ꓛꓲ ꓠꓲ ꓪꓴ-ꓢ ꓔꓯ ꓕꓲ ꓬꓰ ꓪ ꓡꓰ ꓪꓴ-ꓢ ꓣꓳ ꓑ ꓕꓲ ꓗꓪ ꓔꓬ ꓕꓯ ꓡꓰ ꓔꓬ ꓟ ꓡꓰ ꓐꓰ ꓕꓱ ꓡꓱ ꓗꓹ ꓡꓳ꓿ ꓮꓽ ꓙꓵ ꓢꓴ ꓔꓯ ꓕꓱ ꓡꓱ ꓗꓹ ꓐꓷˍ ꓥꓳ꓿ ꓖꓳ ꓟ ꓑꓶꓸ ꓓꓴ ꓪꓴ-ꓢ ꓣꓳ ꓔꓯ ꓗꓹ ꓛꓲ ꓡ ꓠꓹ ꓟ ꓥꓪ ꓠꓬ ꓮ ꓕꓯ ꓟꓲ ꓗꓹ ꓛꓲ ꓔꓬ ꓡꓳ꓿ ꓢꓲ ꓒꓽ ꓟꓲꓽ ꓙꓬ ꓗꓪ ꓔꓬ ꓕꓯ ꓮ ꓕꓯ ꓟꓲ ꓢꓲ ꓒꓽ ꓥꓪ ꓔꓯ ꓠꓲꓹ ꓒꓴˍ ꓟ ꓡꓰ ꓐꓰ ꓥꓪˍ ꓟꓲ ꓬꓲ ꓠꓯꓸꓼ ꓗꓪ ꓗꓹ ꓛꓲ ꓔꓬ ꓡꓳ ꓐꓯ ꓕꓯ ꓪꓴ-ꓢ ꓐꓯ ꓘꓶ ꓔꓯ ꓟꓶ ꓢꓲꓽ ꓢꓲ ꓪꓴ-ꓢ ꓐꓯ ꓘꓶ ꓔꓯ ꓧꓪ ꓜꓽ ꓧꓪ ꓓꓳ ꓪꓴ-ꓢ ꓠꓲꓹ ꓡꓶꓽ ꓔꓯ ꓛꓳ ꓪꓴ-ꓢ ꓐꓯ ꓘꓶ ꓔꓯ ꓵ ꓕꓽ ꓠꓽ ꓢꓲ ꓒꓽ ꓣꓳ ꓑ ꓕꓲ ꓣꓳ ꓠꓲꓹ ꓟ ꓗꓪ ꓔꓬ ꓟ ꓡꓰ ꓐꓰ ꓣꓳ ꓗꓹ ꓛꓲ ꓓꓴ ꓒꓬꓱꓼ ꓡ ꓥ꓿ ꓢꓲ ꓒꓽ ꓠꓬ ꓣꓳ ꓗꓹ ꓛꓲ ꓓꓴ ꓥ ꓐꓯˍ ꓟ ꓔꓯ ꓕꓽ ꓟꓲ ꓡꓲ ꓝꓲ ꓟꓴꓽ ꓖꓪ ꓕꓳ ꓶ 61 ꓕꓱ 8 ꓝꓲ ꓖꓳ ꓡꓱ ꓠꓬ ꓥꓪ ꓪꓴꓽ ꓘꓶꓽ ꓔꓯ ꓕꓲ ꓠꓬꓲ ꓡꓰ ꓕꓲ ꓠꓬꓲ ꓬꓰ ꓐꓲ ꓡꓲ ꓝꓲ ꓠꓹ ꓟ ꓠꓴ ꓟꓲ ꓔꓯ ꓫꓱꓸ ꓖꓶ ꓓꓴ ꓥꓪ ꓮ ꓕꓯˍ ꓟꓲ ꓖꓪ ꓥꓳ ꓕꓯ ꓟꓴꓽ ꓖꓪ ꓐꓳ ꓒ ꓠꓲ ꓕꓱ ꓡꓱ ꓐꓯˍ꓿ ꓥꓪ ꓪꓴꓽ ꓘꓶꓽ ꓔꓯ ꓕꓲ ꓠꓬꓲ ꓡꓰ ꓕꓲ ꓠꓬꓲ ꓬꓰ ꓐꓲ ꓡꓲ ꓝꓲ ꓠꓹ ꓟ ꓠꓴ ꓟꓲ ꓔꓯ ꓥꓪ ꓮ ꓕꓯˍ ꓟꓲ ꓫꓱꓸ ꓖꓶˍ ꓥꓳ꓿ ꓠꓬꓲ ꓟꓲ ꓪꓴ-ꓢ ꓪꓴꓽ ꓘꓶꓽ ꓔꓯ ꓐꓲ ꓡꓲ ꓝꓲ ꓠꓹ ꓟ ꓠꓽ ꓣꓳ ꓕꓲ ꓣꓳ ꓡꓰ ꓕꓲ ꓣꓳ ꓥꓳ꓿ ꓕꓲ ꓣꓳ ꓡꓰ ꓕꓲ ꓣꓳ ꓔꓯ ꓮ ꓕꓯˍ ꓟꓲ ꓫꓱꓸ ꓖꓶ ꓐꓯˍ ꓡꓯ꓿ ꓢꓲ ꓒꓽ ꓔꓯ ꓫꓱꓸ ꓖꓶ ꓐꓯꓳ꓿ ꓕꓲ ꓠꓬꓲ ꓡꓰ ꓕꓲ ꓠꓬꓲ ꓥꓪ ꓫꓱꓸ ꓖꓶˍ ꓥꓳ ꓕꓱ ꓡꓱ ꓐꓯˍ ꓟ ꓮ ꓠꓬꓲ ꓗꓹ ꓛꓲˍ ꓠꓬꓲ ꓟꓲ ꓣꓳ ꓡꓰ ꓪꓴ-ꓢ ꓙ ꓠꓱ ꓥ ꓕꓯ ꓠꓽ ꓪꓴ-ꓢ ꓔꓯ ꓕꓲ ꓠꓬꓲ ꓡꓰ ꓕꓲ ꓠꓬꓲ ꓮ ꓕꓯˍ ꓟꓲ ꓫꓱꓸ ꓖꓶ ꓙꓲ ꓙꓳˍ ꓡꓳ꓿ ꓥꓪ ꓮ ꓕꓯˍ ꓟꓲ ꓪꓴ-ꓢ ꓠꓴ ꓟꓲ ꓔꓯ ꓫꓱꓸ ꓖꓶˍ ꓥꓳ ꓐꓯˍ ꓟ ꓣꓳ ꓔꓯ ꓢꓲꓽ ꓫꓬ ꓕꓳ ꓶ ꓕꓱ ꓟ ꓗꓪ ꓐꓰ ꓣꓳ ꓔꓯ ꓢꓯꓼ ꓖꓶ ꓡ ꓬꓲ ꓠꓬꓲ ꓖꓶ ꓡ꓿ ꓕꓲ ꓠꓬꓲ ꓡꓰ ꓟꓽ ꓫꓱꓸ ꓖꓶ ꓔꓬ ꓕꓲ ꓠꓬꓲ ꓶ ꓡꓶꓽ ꓖꓶ ꓚꓲ ꓛꓬ ꓐꓱ ꓶˍ ꓓꓰ ꓚꓲ ꓛꓬ ꓗꓹ ꓛꓲ ꓓꓴ ꓔꓯ ꓓꓰ ꓬꓰ ꓔꓬ ꓐꓯ ꓟꓽ ꓥ꓿ ꓣꓳ ꓠꓬ ꓕꓲ ꓠꓬꓲ ꓡꓰ ꓕꓲ ꓠꓬꓲ ꓪꓴ-ꓢ ꓔꓯ ꓫꓱꓸ ꓖꓶ ꓓꓴ ꓟꓴ ꓗꓪ ꓮ ꓕꓯˍ ꓟꓲ ꓖꓪ ꓙꓲ ꓙꓳˍ ꓡꓳ꓿ ꓕꓲ ꓣꓳ ꓔꓴ ꓗꓷ ꓡꓰˍ ꓐꓯˍ ꓟꓲ ꓟꓲꓽ ꓬꓰ ꓖꓴˍ ꓐꓯˍ ꓟꓲ ꓮ ꓗꓪ ꓐꓯˍ ꓟꓲ ꓪꓴ-ꓢ ꓬꓲ ꓟꓲ ꓔꓯ ꓣꓳ ꓫꓱꓸ ꓖꓶ ꓡꓯ꓿ ꓕꓲ ꓠꓬꓲ ꓡꓰ ꓕꓲ ꓠꓬꓲ ꓫꓱꓸ ꓖꓶ ꓡꓯ ꓐꓯˍ ꓟ ꓣꓳ ꓔꓯ ꓟꓸ ꓟꓲ ꓕꓱ ꓕꓲ ꓝꓲꓸ ꓗꓪ ꓐꓰ ꓢꓯꓼ ꓖꓶ ꓡ ꓡꓳ꓿ ꓓ-ꓠꓲ-ꓡꓲ ꓕꓳ ꓶ 1 ꓕꓱ 4 ꓝꓲꓸ ꓗꓪ ꓐꓰ 5 ꓝꓲꓸ꓿ ꓓ-ꓠꓲ-ꓡꓲ ꓐꓴ ꓐ-ꓐꓲ-ꓡꓶ ꓗꓪ ꓡꓳꓽ ꓔꓯꓹ ꓙ ꓕꓯ ꓝꓮꓲ ꓪ ꓔꓲ ꓡꓰ ꓜꓽ ꓖꓴ ꓡꓯꓸ ꓖꓴ ꓕꓲ ꓧꓳꓽ ꓟ ꓔꓯ ꓕꓲ ꓠꓬꓲ ꓡꓰ ꓕꓲ ꓠꓬꓲ ꓪ ꓔꓲ ꓜꓽ ꓓꓴ ꓜꓽ ꓝꓲ ꓢꓲ ꓛꓱꓼ ꓡꓱꓼ ꓙꓵ ꓖꓶ ꓓꓳ ꓠꓹ ꓟ ꓐꓰ ꓬꓲ ꓪꓽ ꓔꓯ ꓢ ꓘꓳꓼ ꓟꓸ ꓖꓶ ꓓꓳ ꓡꓰ ꓠꓬ ꓬꓲ ꓟꓲꓽ ꓙꓬ ꓗꓪ ꓧꓳꓽ ꓡ ꓠꓹ ꓟ ꓕꓵꓼ ꓪꓽ ꓖꓶˍ ꓡꓳ꓿ ꓓ-ꓠꓲ-ꓡꓲ ꓐꓴ ꓔꓯ ꓐ-ꓐꓲ-ꓡꓶ ꓟꓴꓽ ꓗꓪ ꓡꓳꓽ ꓔꓯꓹ ꓙ ꓕꓯ ꓜꓽ ꓖꓴ ꓡꓯꓸ ꓢꓯꓼ ꓙꓳ ꓒ ꓓꓰ ꓮꓸ ꓫꓵ ꓡꓰ ꓠꓲ ꓠꓻ ꓓꓴ ꓟꓽ ꓙꓳ ꓢꓯꓼ ꓙꓳ ꓙꓳˍ ꓓꓰ ꓐꓲ ꓐꓲˍ ꓡꓰ ꓔꓳꓸ ꓫꓬꓼ ꓕꓲ ꓕꓲ ꓐꓴ ꓧꓳꓽ ꓢꓲ ꓠꓲ ꓢ ꓘꓳꓼ ꓢꓲ ꓠꓲ ꓢꓳꓽ ꓝꓲˍ ꓙꓳ꓿ ꓢ ꓘꓳꓼ ꓢꓲ ꓠꓲ ꓢꓳꓽ ꓝꓲˍ ꓕꓯ ꓜꓽ ꓖꓴ ꓡꓯꓸ ꓕꓱ ꓕꓲ ꓜꓴ ꓟ ꓔꓯ ꓠꓬ ꓪ ꓔꓲ ꓜꓽ ꓫꓵꓽ ꓡꓰ ꓜꓽ ꓝꓲ ꓕꓲ ꓠꓬꓲ ꓡꓰ ꓕꓲ ꓠꓬꓲ ꓜꓽ ꓝꓲ ꓐꓯˍ꓿ ꓪ ꓔꓲ ꓛꓱꓼ ꓡꓱꓼ ꓙꓲ ꓓꓳ ꓝꓲ ꓕꓱ ꓡꓱ ꓢ ꓘꓳꓼ ꓜꓽ ꓓꓳ ꓝꓲ ꓢꓲ ꓠꓲ ꓢꓳꓽ ꓝꓲ ꓕꓯ ꓥꓪ ꓔꓬ ꓖꓴ ꓗꓪ ꓢꓳ ꓓꓳ ꓡꓰ ꓕꓯ ꓥꓪ ꓔꓬ ꓖꓴ ꓗꓪ ꓧꓳꓽ ꓡꓯ ꓐꓯˍ꓿ ꓕꓱ ꓟ ꓣꓳ ꓕꓲ ꓠꓬꓲ ꓡꓰ ꓕꓲ ꓠꓬꓲ ꓜꓽ ꓓꓳ ꓔꓬ ꓟ꓾ ꓕꓲ ꓠꓬꓲ ꓕꓲ ꓠꓬꓲ ꓜꓽ ꓓꓳ ꓔꓬ ꓟ꓿ ꓕꓲ ꓗꓪ ꓓ-ꓠꓲ-ꓡꓲ ꓐꓴ ꓠꓬꓲ ꓜꓽ ꓮ ꓟꓽ ꓜꓽ꓿ 1 ꓕꓱ 8 ꓝꓲ 9 ꓝꓲ ꓗꓪ ꓥꓪ ꓠꓴ ꓠꓬ ꓪꓴ-ꓢ ꓟꓲꓽ ꓙꓬ ꓗꓪ ꓛꓬ ꓡꓰ ꓠ ꓔꓳꓸ ꓫꓵꓽ ꓜꓽ ꓫꓵꓽ ꓥꓪ ꓠꓴ ꓔꓯ ꓕꓽ ꓜꓽ ꓝꓲ ꓡꓯ꓾ ꓕꓽ ꓜꓽ ꓝꓲ ꓡꓰ ꓐꓯ ꓢꓲ ꓕꓲ ꓠꓬꓲ ꓡꓰ ꓕꓲ ꓠꓬꓲ ꓜꓽ ꓟꓽ ꓙꓲ ꓗꓪ ꓪꓴ-ꓢ ꓠꓲꓹ ꓡꓶꓽ ꓔꓯ ꓛꓬ ꓡꓰ ꓠ ꓔꓳꓸ ꓫꓵꓽ ꓪꓴ-ꓢ ꓠꓲꓹ ꓡꓶꓽ ꓔꓯ ꓟꓽ ꓧꓳꓹ ꓫꓵꓽ ꓗꓪ ꓜꓽ ꓫꓵꓽ ꓓꓳ ꓫꓵꓽ ꓟꓽ ꓓꓳ꓿ ꓚꓴ ꓒꓶꓽ ꓬꓰ ꓟꓽ ꓓꓳ꓾ ꓛꓱꓼ ꓡꓱꓼ ꓙꓲ ꓟꓽ ꓓꓳ꓿ ꓪ ꓔꓲ ꓜꓽ ꓫꓵꓽ ꓮꓸ ꓫꓵ ꓙꓲ ꓐꓯ ꓖꓴ ꓟꓽ ꓓ꓿ ꓪꓴ-ꓢ ꓟꓲꓽ ꓙꓬ ꓗꓪ ꓞꓳ ꓡꓰ ꓫꓵꓽ ꓖꓳ ꓡꓱ ꓖꓶ ꓓ-ꓠꓲ-ꓡꓲ ꓐꓴ ꓥꓪ ꓠꓴ ꓟꓽ ꓜꓽ꓾ ꓥꓪ ꓠꓴ ꓔꓯ ꓕꓲ ꓫꓵꓽ ꓕꓽ ꓖꓴ ꓡꓯ꓿ ꓕꓲ ꓠꓬꓲ ꓡꓰ ꓕꓲ ꓠꓬꓲ ꓣꓳ ꓜꓽ ꓠꓬꓲ ꓟ꓾ ꓠꓬꓲ ꓟꓲ ꓥꓪ ꓜꓽ ꓠꓬꓲ ꓟ꓾ ꓠꓴ ꓜꓽ ꓠꓬꓲ ꓟ꓾ ꓪꓴ-ꓢ ꓟꓲꓽ ꓙꓬ ꓗꓪ ꓪꓴ-ꓢ ꓟꓽ ꓠꓴ ꓫꓵꓽ ꓜꓽ ꓓꓳ ꓔꓬ꓾ ꓚꓴ ꓒꓶꓽ ꓬꓰ ꓓꓳ ꓔꓬ꓾ ꓪꓴ-ꓢ ꓐꓯ ꓘꓶ ꓗꓪ ꓣꓳ ꓕꓲ ꓠꓬꓲ ꓕꓲ ꓠꓬꓲ ꓜꓽ ꓟ ꓗꓪ ꓪꓴ-ꓢ ꓠꓲꓹ ꓡꓶꓽ ꓔꓯ ꓟꓽ ꓧꓳꓹ ꓫꓵꓽ ꓜꓽ ꓓꓴ ꓜꓽ ꓓꓴ ꓬꓰ ꓔꓬ꓿ ꓣꓳ ꓓꓴꓽ ꓙ ꓠꓬꓲ ꓓ-ꓠꓲ-ꓡꓲ ꓐꓴ ꓠꓽ ꓟꓽ ꓜꓽ ꓐꓯˍ ꓟ ꓪꓴ-ꓢ ꓟꓲꓽ ꓙꓬ ꓗꓪ ꓥꓳꓽ ꓡꓱ ꓫꓵꓽ ꓔꓯ ꓪꓽ ꓟꓽ ꓜꓽ ꓙꓳ ꓟ꓿ ꓠꓬꓲ ꓟꓲ ꓣꓳ ꓖꓶ ꓕꓲ ꓣꓳ ꓕꓲ ꓣꓳ ꓕꓲ ꓠꓬꓲ ꓕꓲ ꓠꓬꓲ ꓜꓽ ꓓꓳ ꓔꓬ ꓟ ꓟꓲꓽ ꓬꓰ ꓖꓴ ꓗꓪ ꓮ ꓡꓲ ꓬꓰ ꓔꓬ ꓛꓳꓽ ꓒꓯꓹ ꓪꓴ ꓜꓽ ꓔꓬ꓾ ꓛꓳꓽ ꓒꓯꓹ ꓪꓴ ꓓꓳ ꓔꓬ꓿ ꓪꓴ-ꓢ ꓠꓲꓹ ꓡꓶꓽ ꓔꓯ ꓟꓽ ꓧꓪꓽ ꓟ ꓪꓴ-ꓢ ꓟꓲꓽ ꓙꓬ ꓗꓪ ꓪꓴ-ꓢ ꓟꓽ ꓠꓲꓹ ꓒ ꓟ ꓜꓽ ꓫꓵꓽ ꓓꓳ ꓫꓵꓽ ꓣꓳ ꓕꓲ ꓠꓬꓲ ꓕꓲ ꓠꓬꓲ ꓜꓽ ꓟ ꓗꓪ ꓟꓽ ꓜꓽ ꓪ ꓡꓰ ꓠꓹ ꓟ ꓟꓽ ꓦ ꓡꓱ ꓢꓴ ꓜꓽ ꓫꓵꓽ ꓟꓽ ꓜꓽ ꓪ ꓡꓰ ꓠꓹ ꓟ ꓪꓴ-ꓢ ꓟꓽ ꓠꓲꓹ ꓒ ꓟ ꓜꓽ ꓫꓵꓽ ꓓꓳ ꓫꓵꓽ ꓟꓽ ꓓꓳ ꓪ ꓡꓰ ꓠꓹ ꓟ ꓣꓳ ꓢꓯꓼ ꓕꓵꓼ ꓡꓯ ꓓ-ꓠꓲ-ꓡꓲ ꓐꓴ ꓗꓪ ꓐꓰ ꓣꓳ ꓔꓯ ꓕꓱ ꓡꓱ ꓢꓯꓼ ꓖꓶ ꓔ ꓟꓸ ꓟꓲ ꓕꓱ ꓕꓲ ꓝꓲꓸ ꓗꓪ ꓐꓰ ꓕꓲ ꓠꓬꓲ ꓡꓰ ꓕꓲ ꓠꓬꓲ ꓜꓽ ꓓꓴ ꓓꓳ ꓓꓴ ꓗꓪ ꓐꓰ ꓙꓲˍ ꓟ ꓜꓽ ꓓꓴ ꓓꓳ ꓓꓴ ꓖꓳ ꓓꓱ ꓐꓱ ꓶ ꓙꓲ ꓖꓴ ꓙꓳ ꓫꓵꓽ ꓪꓴ-ꓢ ꓠꓲꓹ ꓡꓶꓽ ꓔꓯ ꓪ ꓜꓲ ꓢꓯꓼ ꓙꓳ ꓡꓳꓹ ꓫꓵꓽ ꓜꓽ ꓓꓴ ꓓꓳ ꓓꓴ ꓜꓽ ꓪ ꓡꓰ ꓠꓹ ꓟ ꓣꓳ ꓢꓯꓼ ꓕꓵꓼ ꓡꓯ ꓐꓯ ꓓꓴ ꓟ ꓟꓸ ꓟꓲ ꓕꓱ ꓕꓲ ꓝꓲꓸ ꓗꓪ ꓐꓰ ꓖꓶ ꓣꓳ ꓔꓯ ꓢꓯꓼ ꓖꓶ ꓡ ꓡꓳ꓿ ꓣꓳ ꓐꓱ ꓶ ꓮꓽ ꓘꓶꓸ ꓙꓲ ꓖꓴ ꓙꓳˍ ꓟ ꓥꓳ ꓥ꓿ ꓝꓮꓲ ꓕꓲ ꓝꓲꓸ ꓟꓴꓽ ꓖꓪ ꓕꓳ ꓶ 68 ꓕꓱ 19 ꓝꓲ ꓕꓲ ꓠꓬꓲ ꓡꓰ ꓕꓲ ꓠꓬꓲ ꓣꓳ ꓶ ꓟꓯꓻ ꓙ ꓢꓴ ꓢꓲ ꓒꓽ ꓔꓯ ꓫꓱꓸ ꓖꓶ ꓬꓲ ꓠꓬ ꓣꓳ ꓔꓯ ꓚꓱꓹ ꓙ ꓢꓴ ꓪꓴ-ꓢ ꓥ ꓡꓳ꓿ ꓕꓯ ꓕꓲ ꓠꓬꓲ ꓡꓰ ꓕꓲ ꓠꓬꓲ ꓣꓳ ꓶ ꓟꓯꓻ ꓙ ꓢꓴ ꓪꓴ-ꓢ ꓔꓯ ꓫꓱꓸ ꓖꓶ꓿ ꓟ-ꓕꓲ ꓕꓳ ꓶ 11 ꓕꓱ 28 ꓗꓪ ꓐꓰ 30 ꓝꓲ ꓗꓪ ꓛꓲ ꓶꓻ ꓡꓲ ꓓꓽ ꓟ ꓟꓯꓻ ꓢꓴ ꓐꓴꓳ ꓥꓪ ꓔꓯ ꓡꓯ ꓥꓪ ꓶꓻ ꓠꓽ ꓟꓯꓻ ꓢ ꓡꓳ꓿ ꓥꓪ ꓡ ꓡꓲ ꓠꓽ ꓝꓲꓸ ꓢ ꓡꓳ꓿ ꓕꓱ ꓡꓱ ꓐꓯꓳ꓿ ꓣꓳ ꓔꓯ ꓕꓲ ꓠꓬꓲ ꓡꓰ ꓕꓲ ꓠꓬꓲ ꓣꓳ ꓶꓻ ꓟꓯꓻ ꓙ ꓢꓴ ꓣꓳ ꓓꓴꓽ ꓙ ꓪꓴꓽ ꓧꓶ ꓓꓴ ꓠꓲꓹ ꓟ ꓫꓸ ꓓꓴ ꓮ ꓡꓲ ꓡꓳ ꓫꓵꓽ ꓙꓳˍ ꓖꓶ ꓣꓳ ꓔꓯ ꓟꓯꓻ ꓙ ꓢꓴ ꓠꓽ ꓪꓴ-ꓢ ꓥ꓿ ꓕꓲ ꓠꓬꓲ ꓡꓰ ꓕꓲ ꓠꓬꓲ ꓣꓳ ꓶꓻ ꓟꓯꓻ ꓙ ꓢꓴ ꓥ ꓕꓱ ꓡꓱ ꓐꓯˍ꓿ ꓣꓳ ꓶꓻ ꓟꓯꓻ ꓙ ꓢꓴ ꓢꓲ ꓒꓽ ꓔꓯ ꓫꓱꓸ ꓖꓶ ꓟꓽ ꓫꓱꓸ ꓖꓶ ꓓꓯ ꓟꓽ ꓓ꓿ ꓕꓲ ꓠꓬꓲ ꓡꓰ ꓕꓲ ꓠꓬꓲ ꓣꓳ ꓶꓻ ꓟꓯꓻ ꓙ ꓔꓬ ꓣꓳ ꓔꓯ ꓡꓳꓸ ꓙ ꓔ ꓙ ꓔꓬ ꓣꓳ ꓔꓯ ꓦꓵꓻ ꓙ ꓔꓬ ꓣꓳ ꓔꓯ ꓡꓳꓸ ꓙ ꓔꓬ ꓣꓳ ꓔꓯ ꓧꓳꓽ ꓙ ꓔꓬ ꓐꓯˍ ꓟ ꓥꓳ꓿ ꓖꓳ ꓟ ꓑꓶꓸ ꓓꓴ ꓣꓳ ꓶꓻ ꓟꓯꓻ ꓙ ꓢꓴ ꓮꓽ ꓙꓵ ꓕꓲ ꓣꓳ ꓡꓰ ꓕꓲ ꓣꓳ ꓣꓳ ꓪꓴ-ꓢ ꓔꓯ ꓫꓱꓸ ꓖꓶ ꓙꓲꓽ ꓙꓳˍ ꓡꓳ꓿ ꓬꓲ ꓠꓬ ꓣꓳ ꓔꓯ ꓚꓱꓹ ꓙ ꓢꓴ ꓥꓳ꓿ ꓕꓲ ꓠꓬꓲ ꓡꓰ ꓕꓲ ꓠꓬꓲ ꓣꓳ ꓓꓴꓽ ꓓꓴ ꓙ ꓫꓬꓹ ꓟ ꓮꓽ ꓙꓵ ꓗꓪ ꓓꓴꓽ ꓓꓴ ꓙ ꓙꓳ ꓖꓬ ꓟ ꓡ ꓟ ꓮꓽ ꓙꓵ ꓗꓪ ꓣꓳ ꓬꓰˍ ꓟ ꓮꓽ ꓙꓵ ꓗꓪ ꓣꓳ ꓔꓯ ꓚꓱꓹ ꓙ ꓢꓴ ꓥ꓿ ꓙꓲ ꓣꓳ ꓓꓴ ꓔꓳꓹ ꓜꓳꓽ ꓡ ꓔꓯ ꓠꓲꓹ ꓞ ꓬꓲ ꓡꓯꓼ ꓪꓴꓽ ꓡꓰ ꓣꓳ ꓔꓯ ꓖꓳ ꓙ ꓢꓴ ꓥ꓿ ꓣꓳ ꓔꓯ ꓚꓱꓹ ꓙ ꓢꓴ ꓥ꓿ ꓣꓳ ꓶꓻ ꓟꓯꓻ ꓙ ꓢꓴ ꓥ꓿ ꓬꓲ ꓠꓬ ꓣꓳ ꓪꓴ-ꓢ ꓥ꓿ ꓪꓴ-ꓢ ꓠꓬ ꓪꓽ ꓠꓬꓲˍ ꓟ ꓪꓴ-ꓢ ꓣꓳ ꓔꓯ ꓡꓳꓸ ꓙ ꓢꓴ ꓥ꓿ ꓫꓱꓸ ꓖꓶ ꓡꓯ ꓕꓲ ꓠꓬꓲ ꓡꓰ ꓕꓲ ꓠꓬꓲ ꓫꓱꓸ ꓖꓶ ꓟꓽ ꓫꓱꓸ ꓖꓶ ꓟꓽ ꓓ ꓐꓯˍ ꓟ ꓕꓱ ꓕꓲ ꓝꓲꓸ ꓗꓪ ꓐꓰˍ ꓟꓲ ꓣꓳ ꓔꓯ ꓬꓲ ꓠꓬꓲ ꓡꓴ ꓔꓴ ꓖꓶ ꓢꓯꓼ ꓖꓶ ꓡ ꓠꓬꓲ ꓮꓽ ꓘꓶꓸ ꓠꓲꓹ ꓘꓪ ꓫꓵ ꓓꓴ ꓙꓳˍ ꓡꓳ꓿ ꓬꓲ ꓟꓶ ꓕꓲ ꓝꓲꓸ ꓥꓳ ꓙꓳ ꓕꓳ ꓶ 8 ꓕꓱ 34 ꓝꓲꓸ ꓕꓲ ꓠꓬꓲ ꓡꓰ ꓕꓲ ꓠꓬꓲ ꓥꓪ ꓔꓯ ꓠ ꓠꓹ ꓢꓲ ꓥꓪ ꓘꓹ ꓘꓶꓽ ꓒꓲꓼ ꓗꓪ ꓡꓳꓸ ꓠꓬꓹ ꓢꓴ ꓠꓬ ꓠꓲꓹ ꓒꓴ ꓢ ꓟꓶˍ ꓥꓳ꓿ ꓕꓯ ꓕꓲ ꓟ ꓖꓶ ꓣꓳ ꓔꓯ ꓐꓯˍ ꓥꓳ꓿ ꓕꓲ ꓠꓬꓲ ꓡꓰ ꓕꓲ ꓠꓬꓲ ꓥꓪ ꓔꓯ ꓠ ꓠꓹ ꓢꓲ ꓥꓪ ꓘꓹ ꓘꓶꓽ ꓒꓲꓼ ꓗꓪ ꓡꓳꓸ ꓠꓬꓹ ꓢꓴ ꓠꓬ ꓠꓲꓹ ꓒꓴ ꓢ ꓟꓶˍ ꓥꓳ꓿ ꓠꓬꓲ ꓟꓲ ꓣꓳ ꓪꓴ-ꓢ ꓐꓯ ꓘꓶ ꓔꓯ ꓕꓲ ꓠꓬꓲ ꓡꓰ ꓕꓲ ꓠꓬꓲ ꓠ ꓠꓹ꓾ ꓕꓲ ꓠꓬꓲ ꓡꓰ ꓕꓲ ꓠꓬꓲ ꓠ ꓠꓽ ꓢꓲ ꓢꓲ ꓒꓽ ꓮ ꓕꓯ ꓡ ꓥ ꓢꓶ ꓐꓯ ꓢꓲ ꓢꓲ ꓒꓽ ꓔꓯ ꓔ ꓥ ꓡꓳ ꓔꓬ ꓢꓴ ꓠꓬ ꓠꓲꓹ ꓒꓴ ꓢ ꓟ ꓟꓶ ꓥꓳ꓿ ꓬꓴ ꓔꓯ ꓕꓱ ꓡꓱ ꓐꓯˍ ꓟ ꓮ ꓠꓯꓹ ꓗꓷ ꓠꓲꓹ ꓗꓪ ꓫꓵˍ ꓟ ꓟꓸ ꓟꓲ ꓣꓳ ꓓꓴ ꓗꓪ ꓐꓯ ꓗꓷ ꓟ ꓡꓰ ꓐꓰ ꓕꓲ ꓠꓬꓲ ꓡꓰ ꓕꓲ ꓠꓬꓲ ꓕꓲ ꓑꓹ ꓠꓲ ꓟꓽ ꓐꓯˍ꓾ ꓕꓲ ꓦꓬꓼ ꓡꓰ ꓟꓽ ꓐꓯˍ꓾ ꓕꓲ ꓘꓳꓼ ꓡꓰ ꓟꓽ ꓐꓯˍ꓿ ꓕꓲ ꓠꓬꓲ ꓡꓰ ꓕꓲ ꓠꓬꓲ ꓣꓳ ꓬꓰ ꓠꓯꓹ ꓟ ꓟꓸ ꓟꓲ ꓕꓱ ꓟꓬ ꓝꓲ ꓗꓪ ꓐꓰ ꓕꓲ ꓠꓬꓲ ꓡꓰ ꓕꓲ ꓠꓬꓲ ꓣꓳ ꓛꓳ ꓫꓱ ꓠꓯꓹ ꓟ꓾ ꓕꓲ ꓠꓬꓲ ꓡꓰ ꓕꓲ ꓠꓬꓲ ꓣꓳ ꓫꓱ ꓖꓶ ꓠꓯꓹ ꓟ꓾ ꓕꓲ ꓠꓬꓲ ꓡꓰ ꓕꓲ ꓠꓬꓲ ꓣꓳ ꓜꓽ ꓓꓳ ꓠꓯꓹ ꓟ꓾ ꓕꓲ ꓠꓬꓲ ꓡꓰ ꓕꓲ ꓠꓬꓲ ꓣꓳ ꓶꓻ ꓟꓯꓻ ꓙ ꓢꓴ ꓢꓲ ꓒꓽ ꓔꓯ ꓣꓳ ꓟꓽ ꓫꓱ ꓖꓶ ꓟꓽ ꓓ꓿ ꓖꓳ ꓡꓱ ꓢꓲ ꓣꓳ ꓕꓲ ꓠꓬꓲ ꓡꓰ ꓕꓲ ꓠꓬꓲ ꓬꓲ ꓐꓯ ꓘꓶ ꓔꓯ ꓠ ꓠꓽ ꓢꓲ ꓬꓲ ꓔꓯ ꓡꓳꓸ ꓠꓬꓲ ꓢꓴ ꓣꓳ ꓠꓬ ꓠꓲꓹ ꓒꓴ ꓢ ꓟ ꓟꓶ ꓥꓳ ꓐꓯˍ ꓟ ꓡꓰ ꓐꓰ ꓣꓳ ꓠꓬꓲꓸ ꓟꓲ ꓣꓳ ꓕꓲ ꓜꓴꓻ ꓟ ꓕꓲ ꓠꓬꓲ ꓡꓰ ꓕꓲ ꓠꓬꓲ ꓪꓴ-ꓢ ꓐꓯ ꓘꓶ ꓔꓯ ꓵ ꓢꓲ ꓪꓴ-ꓢ ꓔꓯ ꓡꓳꓸ ꓔꓬ ꓡꓯ꓿ ꓖꓳ ꓕꓯ ꓠꓬ ꓢꓲ ꓒꓽ ꓡ ꓔꓯ ꓢꓲ ꓒꓽ ꓡꓰ ꓣꓴ ꓡ ꓔꓯ ꓣꓳ ꓠꓲꓹ ꓒꓴ ꓗꓹ ꓛꓲ ꓟ ꓟꓶ ꓥꓳ ꓐꓰ ꓣꓳ ꓔꓯ ꓟꓸ ꓟꓲ ꓮꓽ ꓘꓶꓸ ꓗꓹ ꓛꓲ ꓟ ꓗꓪ ꓐꓰ ꓮꓽ ꓘꓶꓸ ꓣꓳ ꓐꓱ ꓶ ꓦ ꓢꓯꓼ ꓪ ꓪꓳꓸ ꓫꓵ ꓟꓸ ꓟꓲ ꓕꓱ ꓟꓬ ꓝꓲ ꓗꓪ ꓐꓰ ꓣꓳ ꓕꓲ ꓖ ꓕꓲ ꓘꓶ ꓢꓯꓼ ꓖꓶ ꓡꓯꓽ ꓘꓳ ꓗꓷ ꓟ ꓟꓸ ꓟꓲ ꓠꓲꓹ ꓟꓲ ꓕꓲ ꓗꓪ ꓛꓲ ꓥꓳ ꓥ꓿ ꓟꓸ ꓟꓲ ꓠ ꓠꓹ ꓢꓴ ꓶꓼ ꓤ ꓑ ꓕꓲ ꓗꓪ ꓔꓬ ꓢꓴ ꓕꓲ ꓣꓳ ꓡꓰ ꓕꓲ ꓣꓳ ꓔꓯ ꓕꓲ ꓠꓬꓲ ꓡꓰ ꓕꓲ ꓠꓬꓲ ꓥꓪ ꓬꓰ ꓠ ꓔ ꓟꓸ ꓫꓵ ꓟꓲ ꓥ ꓐꓯ ꓟ ꓔꓯ ꓟꓳ ꓪꓴ-ꓢ ꓐꓯ ꓘꓶ ꓕꓱ ꓟꓬ ꓝꓲ ꓗꓪ ꓵ ꓠꓬꓲ ꓢꓲ ꓐꓯ ꓙ ꓡꓰ ꓕꓯ ꓪꓴ-ꓢ ꓐꓱ ꓶ ꓒꓬꓱꓼ ꓡ ꓝꓲ ꓐꓯ ꓢꓲ ꓠꓬꓲ ꓟꓸ ꓟꓲ ꓕꓲ ꓗꓪ ꓠꓽ ꓥꓳ ꓮꓽ ꓙꓵ ꓢꓲ ꓔꓯ ꓪꓴ-ꓢ ꓗꓪ ꓐꓰ ꓡꓻ ꓟ ꓶꓻ ꓥꓳ ꓓꓻ ꓟ ꓙꓴꓽ ꓖꓶ ꓟ ꓟꓶ ꓝꓲ꓿ ꓟꓸ ꓟꓲ ꓟꓽ ꓟꓲ ꓡꓰ ꓠꓽ ꓟ ꓐꓱ ꓪꓽ ꓘꓴ ꓥꓳ꓿ ꓟꓴꓽ ꓗꓪ ꓕꓯ ꓢꓲ ꓗꓪ ꓔꓬ ꓢꓲ ꓐꓯ ꓘꓶ ꓬꓲ ꓢꓲ ꓒꓽ ꓐꓯ ꓘꓶ ꓕꓱ ꓘꓶ ꓠꓯꓸ ꓟ ꓢꓯꓼ ꓟꓬ ꓐꓯ ꓘꓶ ꓕꓲ ꓠꓬꓲ ꓡꓰ ꓕꓲ ꓠꓬꓲ ꓬꓰ ꓠꓯꓹ ꓟ ꓟꓸ ꓟꓲ ꓢꓯꓸ ꓔꓬ ꓟ ꓐꓯ ꓘꓶ ꓥꓪ ꓠꓴ ꓔꓯ ꓖꓶ ꓡ ꓠꓬꓲ ꓢꓯꓸ ꓔꓬ ꓟ ꓐꓹ ꓐ ꓕꓲ ꓠꓬꓲ ꓡꓰ ꓕꓲ ꓠꓬꓲ ꓥꓪ ꓠꓴ ꓔꓯ ꓡꓳꓸ ꓙ ꓢꓴ ꓐꓹ ꓐ ꓔꓯ ꓟꓽ ꓫꓱꓸ ꓖꓶ ꓟꓽ ꓓ ꓐꓯˍ ꓟ ꓔꓯ ꓟꓳ ꓥꓪ ꓠꓴ ꓕꓲ ꓠꓬꓲ ꓡꓰ ꓕꓲ ꓠꓬꓲ ꓬꓰ ꓠꓹ ꓟ ꓟꓸ ꓟꓲ ꓔꓯ ꓟꓳ ꓢꓳ ꓗꓷ ꓐꓹ ꓐꓽꓳ꓿ ꓕꓲ ꓣꓳ ꓡꓰ ꓕꓲ ꓣꓳ ꓥꓪ ꓠꓴ ꓕꓲ ꓠꓬꓲ ꓡꓰ ꓕꓲ ꓠꓬꓲ ꓚꓲ ꓛꓬ ꓐꓱ ꓶ ꓠꓲ ꓟ ꓥ ꓪꓴ-ꓢ ꓐꓱ ꓶ ꓕꓲ ꓠꓬꓲ ꓡꓰ ꓕꓲ ꓠꓬꓲ ꓠꓴ ꓠꓲꓹ ꓡꓶ ꓢꓯꓸ ꓔꓬ ꓠꓹ ꓟ ꓗꓪ ꓮ ꓕꓯ ꓟꓲ ꓠꓴ ꓔꓯ ꓪꓽ ꓜꓲ ꓕꓲ ꓡꓰ ꓝꓲ ꓠꓴ ꓤ ꓠꓴ ꓠꓴ ꓐꓴ ꓐꓯ ꓘꓶ ꓕꓲ ꓟ ꓐꓯ ꓙ ꓔꓯ ꓦ ꓗꓪ ꓧꓪ ꓛꓲ ꓡꓰ ꓢꓲ ꓕꓲ ꓠꓬꓲ ꓡꓰ ꓕꓲ ꓠꓬꓲ ꓪꓴ-ꓢ ꓔꓯ ꓟꓲ ꓓꓳꓽ ꓖꓶ ꓐ ꓡ ꓠꓹ ꓟ꓾ ꓕꓲ ꓠꓬꓲ ꓡꓰ ꓕꓲ ꓠꓬꓲ ꓠꓴ ꓐꓯ ꓘꓶ ꓔꓯ ꓵ ꓐ ꓡ ꓠꓹ ꓟ꓾ ꓕꓲ ꓠꓬꓲ ꓡꓰ ꓕꓲ ꓠꓬꓲ ꓠꓴ ꓟꓸ ꓟꓲ ꓔꓯ ꓠ ꓠꓹ ꓐ ꓡ ꓠꓹ ꓟ꓾ ꓮꓽ ꓙꓵ ꓢꓴ ꓔꓯ ꓬꓰ ꓙ ꓡꓯ ꓠꓴ ꓐꓯ ꓘꓶ ꓟꓽ ꓟꓲ ꓡꓰ ꓠꓹ ꓟ꓾ ꓙꓲ-ꓢꓴ ꓒ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿